ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮꓽ ꓙꓵ ꓢꓴ ꓔꓯ RV ꓠꓲꓹ ꓢꓲ ꓢꓯꓼ ꓗꓪ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓢꓲ ꓒꓽ ꓦꓬꓼ ꓠꓬꓲ ꓗꓪ ꓣꓳ ꓐꓴ ꓠ ꓡꓳꓸ ꓑ ꓙꓽ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓔꓲ ꓒ ꓪꓸ ꓔꓲ ꓢꓷꓸ ꓙ ꓟꓴ ꓙ ꓘꓶꓽˍ ꓐꓰ ꓙꓵꓻ ꓠꓲꓹ ꓚꓱꓹ ꓒꓶꓻˍ ꓟ ꓟꓴꓽ ꓖꓪ ꓡꓰ ꓫꓴ ꓐꓴ ꓔꓯ ꓣꓳ ꓐꓴ ꓠ ꓡꓳ ꓪ ꓓꓴ ꓥꓳ꓿ ꓓ-ꓪꓵ ꓠꓬ ꓒꓳ-ꓡꓳ ꓬꓰ ꓟꓲ ꓠꓲ ꓟꓴ ꓩꓴ ꓡ ꓟ ꓢꓲꓽ ꓫꓬ ꓕꓳ ꓶ ꓢꓲ ꓔꓯ ꓣꓳ ꓐꓴ ꓠ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓬꓰ ꓠꓬꓲ ꓠꓬ ꓘꓳ ꓢꓳ ꓟꓴ ꓘꓳ ꓠꓯꓸ ꓗꓪ ꓐꓰ ꓚꓱꓹ ꓢꓲ ꓒꓽ ꓬꓰ-ꓢꓴ ꓙꓲ-ꓢꓴ ꓦꓵꓻ ꓡ ꓟ ꓔꓲ ꓡꓳꓸ ꓠꓬꓲ ꓔꓬ ꓟ ꓙꓵ ꓮꓸ ꓪꓯꓸ ꓓꓴ ꓡꓲ ꓫꓵꓽ ꓠꓽ ꓟ ꓢꓲ ꓒꓽ ꓬꓰ ꓠꓬꓲ ꓥ ꓡꓳ꓿ ꓠꓬꓲꓸ ꓠꓬꓲ ꓢꓲ ꓒꓽ ꓬꓰ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 1 ꓕꓱ 39 ꓝꓲꓸ ꓗꓪ ꓐꓰ 44 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓬꓲ ꓟꓹ ꓟ ꓟ-ꓡꓲ ꓠꓬ ꓬꓲ ꓫꓵꓽ ꓤ ꓪꓳꓽ ꓤ ꓥ ꓟ ꓬꓲ-ꓡꓲ-ꓫꓸ ꓑꓶ ꓔꓬ ꓔꓶꓸ ꓗꓪ ꓙꓰ ꓢꓲ ꓠꓬꓲ ꓟꓲꓽ ꓙ ꓟ ꓢꓲꓽ ꓫꓬ ꓕꓳ ꓶ ꓝꓲˍ ꓟꓲ ꓥ ꓡꓳ꓿ ꓟꓹ ꓟ ꓟ-ꓡꓲ ꓠꓬ ꓬꓲ ꓫꓵꓽ ꓤ ꓪꓳꓽ ꓤ ꓥ ꓟ ꓗꓳ ꓣꓴ ꓔꓲꓹ ꓒ ꓬꓳ-ꓦ ꓬꓲ ꓟꓹ ꓟ ꓥ ꓟ ꓬꓲ-ꓡꓲ-ꓫꓸ ꓑꓶ ꓠꓬ ꓗꓳ ꓓꓱꓽ ꓗꓪ ꓤ ꓠꓱ ꓙꓳˍ ꓟ ꓪꓴꓸ ꓠꓬꓲ ꓬꓲꓻ ꓙ ꓔꓳꓹ ꓙ ꓠꓹ ꓟ ꓐꓱ ꓣꓱꓽ ꓬꓯꓼˍ ꓟ ꓪꓴꓸ ꓠꓬꓲ ꓪꓽ ꓚꓲ ꓗꓪ ꓙꓰ ꓢꓲ ꓠꓬꓲ ꓟꓹ ꓟ ꓟ-ꓡꓲ ꓠꓬ ꓬꓲ ꓫꓵꓽ ꓤ ꓪꓳꓽ ꓤ ꓥ ꓟ ꓬꓲ-ꓡꓲ-ꓫꓸ ꓑꓶ ꓔꓯ ꓬꓲꓻ ꓙ ꓔꓳꓹ ꓙ ꓗꓷ ꓟ ꓟꓲ ꓥ ꓡꓳ꓿ ꓕꓱ ꓡꓱ ꓐꓰ ꓟꓹ ꓟ ꓟ-ꓡꓲ ꓠꓬ ꓬꓲ ꓫꓵꓽ ꓤ ꓪꓳꓽ ꓤ ꓥ ꓟ ꓬꓲ-ꓡꓲ-ꓫꓸ ꓑꓶ ꓐꓴ ꓦꓲ ꓗꓪ ꓓꓴꓽ ꓡꓰˍ ꓟ ꓙꓵꓹ ꓕꓯ ꓒꓴꓽ ꓗꓹ ꓬꓰ ꓗꓷ ꓟ ꓟꓲ ꓥ ꓡꓳ꓿ ꓟꓹ ꓟ ꓟ-ꓡꓲ ꓒꓴꓽ ꓗꓹ ꓬꓰ ꓗꓷ ꓟ ꓔꓯ ꓬꓲ-ꓡꓲ-ꓫꓸ ꓑꓶ ꓠꓬ ꓑ ꓙꓽ ꓡꓰ ꓢꓲ ꓠꓬꓲ ꓖꓳ ꓕꓲ ꓙꓵꓹ ꓗꓪ ꓢꓲꓽ ꓫꓬ ꓟ ꓦ ꓢꓯꓼ ꓪꓽ ꓗꓪ ꓐꓰ ꓬꓲ-ꓡꓲ-ꓫꓸ ꓑꓶ ꓠꓬ ꓢꓯꓸ ꓓꓻ ꓡꓰ ꓤ ꓟꓶ ꓤ ꓮꓽ ꓙꓵ ꓟ ꓕꓯꓽ ꓢꓲ ꓶꓼ ꓙꓳ ꓫꓱꓹ ꓙꓳ ꓢꓴ ꓠꓬ ꓠꓴ ꓥ ꓡꓳ꓿ ꓠꓴ ꓖꓳ ꓓꓱ ꓗꓪ ꓶꓻ ꓞꓹ ꓟ ꓟꓲ ꓶꓼ ꓙꓳ ꓫꓱꓹ ꓙꓳˍ ꓡꓳ ꓐꓰ ꓒꓴꓽ ꓗꓹ ꓬꓰ ꓗꓷ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓐꓯ ꓟꓸ ꓖꓶ ꓡ ꓟ ꓠꓬ ꓡ ꓞꓳ ꓢꓯꓸ ꓟꓬ ꓠꓬ ꓪꓴ-ꓢ ꓡꓰ ꓖꓶ ꓡ ꓟ ꓡꓯꓼ ꓫꓴ ꓓꓽ ꓟ ꓥ ꓟ ꓔꓯ ꓐꓯ ꓟꓸ ꓖꓶ ꓡ ꓟ ꓟꓲ ꓥ ꓡꓳ꓿ ꓣꓳ ꓟꓲ ꓠꓲ ꓗꓪ ꓢꓯꓸ ꓔꓬ ꓟ ꓙꓵꓹ ꓕꓯ ꓙꓽ ꓟ ꓟꓲ ꓔꓯ ꓬꓰ ꓠꓹ ꓟ ꓐꓱ ꓶ ꓣꓳ ꓬꓰ ꓗꓷ ꓟ ꓙꓽ ꓟ ꓟꓲ ꓔꓯ ꓢꓴ ꓔꓯ ꓟꓸ ꓖꓶ ꓠꓹ ꓟ ꓐꓱ ꓶˍ ꓟꓲ ꓥ ꓡꓳ꓿ ꓕꓱ ꓡꓱ ꓫꓵꓽ ꓙꓽ ꓟ ꓟꓲ ꓔꓯ ꓬꓰ ꓠꓹ ꓟ ꓐꓱ ꓶ ꓪꓴ-ꓢ ꓡꓰ ꓠꓴ ꓥꓪ ꓔꓯ ꓟꓲ ꓠꓲ ꓗꓪ ꓢꓯꓸ ꓔꓯ ꓝꓲˍ ꓟ ꓟꓲ ꓥ ꓡꓳ꓿ ꓣꓳ ꓟꓲ ꓠꓲ ꓡ ꓞꓳ ꓜꓶꓻ ꓠꓬ ꓙ ꓫꓱꓽ ꓠꓹ ꓟ ꓙ ꓖꓴ ꓓꓽ ꓕꓲ ꓟ ꓐꓰ ꓫꓱꓹ ꓡꓰ ꓧꓪ ꓪ ꓡꓰ ꓧꓪ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓠꓬ ꓬꓲ ꓟꓶꓽ ꓖꓴ ꓡꓰ ꓗꓪ ꓛꓲ ꓙ ꓖꓴ ꓔꓯ ꓫꓱꓽ ꓠꓹ ꓟ ꓐꓱ ꓙꓳˍ ꓟ ꓟꓲ ꓥ ꓡꓳ꓿ ꓡ ꓞꓳ ꓜꓶꓻ ꓐꓯˍ ꓟ ꓠꓬ ꓔꓯ ꓡꓯꓽ ꓘꓳˍ ꓟ ꓑꓮꓲ ꓕꓲ ꓑꓮꓲ ꓐꓰ ꓪꓽ ꓡꓯꓽ ꓘꓳ ꓫꓱꓸ ꓡꓯꓽ ꓘꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓟꓶꓽ ꓗꓪ ꓛꓲ ꓠꓹ ꓟ ꓐꓱ ꓢꓯꓼ ꓕꓴ ꓠꓹ ꓟ ꓐꓱ ꓙꓳˍ ꓟ ꓟꓲ ꓥ ꓡꓳ꓿ ꓝꓮꓲ ꓡ ꓞꓳ ꓜꓶꓻ ꓐꓯˍ ꓟ ꓠꓬ ꓞꓳ ꓦꓲ ꓕꓲ ꓦꓲˍ ꓐꓰ ꓪꓽ ꓡꓯꓽ ꓘꓳ ꓫꓱꓸ ꓡꓯꓽ ꓘꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓠꓬ ꓮ ꓕꓯ ꓥ ꓟꓲ ꓢꓳ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓝꓮꓲ ꓡ ꓞꓳ ꓜꓶꓻ ꓐꓯˍ ꓟ ꓠꓬ ꓮꓽ ꓘꓶꓸ ꓛꓲ ꓒꓴˍ ꓟ ꓡꓯꓼ ꓫꓴ ꓓꓽ ꓕꓲ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓔꓯ ꓪꓴ-ꓢ ꓡꓰ ꓖꓶ ꓡ ꓟ ꓢꓯꓼ ꓟꓬ ꓔꓯ ꓠꓬ ꓮꓽ ꓘꓶꓸ ꓛꓲ ꓒꓴ ꓢꓲ ꓠꓬꓲ ꓢꓯꓸ ꓔꓬ ꓠꓹ ꓟ ꓐꓱ ꓮꓽ ꓘꓶꓸ ꓛꓲ ꓣꓳ ꓚꓵˍ ꓟ ꓟꓲ ꓥ ꓡꓳ꓿ ꓝꓮꓲ ꓡ ꓞꓳ ꓜꓶꓻ ꓔꓯ ꓮ ꓡꓲ ꓐꓲ ꓒꓴ ꓠꓹ ꓟ ꓐꓱ ꓣꓳ ꓠꓬ ꓔꓯ ꓢꓳ ꓓꓴ ꓙꓳˍ ꓡ ꓐꓰ ꓐꓯˍ ꓠꓬ ꓚꓬꓴ ꓢꓲ ꓒꓽ ꓬꓰ-ꓢꓴ ꓙꓲ-ꓢꓴ ꓬꓲ ꓟꓹ ꓟ ꓥ ꓟ ꓟꓹ ꓟ ꓟ-ꓡꓲ ꓔꓯ ꓣꓳ ꓐꓴ ꓔꓯ ꓢꓳ ꓠꓹ ꓟ ꓐꓱ ꓙꓳˍ ꓟ ꓟꓲ ꓥ ꓡꓳ꓿ ꓟꓹ ꓟ ꓟ-ꓡꓲ ꓠꓬ ꓢꓲꓽ ꓫꓬ ꓟ ꓦ ꓡꓰ ꓬꓲ ꓔꓯ ꓶꓼ ꓓꓳ ꓫꓱꓹ ꓓꓳ ꓐꓯ ꓟꓸ ꓖꓶ ꓡ ꓟ ꓚꓵ ꓕꓯ ꓬꓲ ꓠꓬ ꓬꓲ ꓪꓴꓸ ꓠꓶꓸ ꓗꓪ ꓐꓰ ꓟꓽ ꓙꓽ ꓜꓲꓼˍ ꓥ ꓟꓲ ꓪꓴ-ꓢ ꓠꓲꓹ ꓡꓶꓽ ꓒꓬꓱꓼ ꓡ ꓝꓲ ꓐꓰ ꓘꓳ ꓣꓴ ꓗꓷˍ ꓟ ꓟꓲ ꓥ ꓡꓳ꓿ ꓕꓱ ꓡꓱ ꓐꓰ ꓪꓴ-ꓢ ꓡꓰ ꓖꓶ ꓡ ꓟ ꓣꓱꓽ ꓛꓰ ꓡꓯꓼ ꓫꓴ ꓔꓯ ꓘꓳ ꓣꓴˍ ꓟ ꓠꓬ ꓪꓴ-ꓢ ꓡꓰ ꓖꓶ ꓔ ꓟ ꓣꓳ ꓜꓶꓻ ꓔꓯ ꓒꓴˍ ꓟ ꓒꓬꓱꓼ ꓡ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓔꓯ ꓠꓸ ꓠꓬꓲ ꓔꓬ ꓟ ꓠꓬ ꓚꓬꓴ ꓢꓲ ꓒꓽ ꓬꓰ-ꓢꓴ ꓙꓲ-ꓢꓴ ꓬꓲ ꓟꓹ ꓟ ꓟ-ꓡꓲ ꓔꓯ ꓪꓴ-ꓢ ꓬꓲ ꓟꓹ ꓟ ꓐꓰ ꓣꓳ ꓘꓳ ꓣꓴ ꓔꓬ ꓡ꓿ ꓝꓮꓲ ꓟꓹ ꓟ ꓟ-ꓡꓲˍ ꓡꓰ ꓐꓰ ꓠꓴ ꓥꓪ ꓠꓬ ꓟꓲ ꓠꓯ ꓗꓪ ꓢꓯꓸ ꓔꓬ ꓟ ꓙꓵꓹ ꓕꓯ ꓫꓸ ꓢꓴ ꓟꓶꓽ ꓢꓴ ꓣꓱꓽ ꓬꓯꓼ ꓣꓱꓽ ꓞ ꓔꓬ ꓢꓴ ꓐꓴ ꓔꓯ ꓐꓽ ꓡ ꓟ ꓕꓲ ꓒꓳꓹ ꓗꓪ ꓐꓰ ꓬꓲꓻ ꓙ ꓔꓳꓹ ꓙ ꓗꓷˍ ꓡ ꓐꓰ ꓣꓳ ꓚꓲ ꓛꓬ ꓚꓱ ꓚꓲ ꓛꓬ ꓓꓴ ꓙꓽ ꓠꓹ ꓟ ꓐꓱ ꓙꓳˍ ꓟ ꓟꓲ ꓥ ꓡꓳ꓿ ꓟꓹ ꓟ ꓟ-ꓡꓲˍ ꓡꓰ ꓐꓰ ꓪꓴ-ꓢ ꓣꓱꓽ ꓛꓰ ꓔꓯ ꓘꓳ ꓣꓴ ꓢꓴ ꓒꓬꓱꓼ ꓡ ꓠꓹ ꓟ ꓐꓱ ꓢꓯꓼ ꓕꓴ ꓓꓴ ꓬꓲꓼ ꓡꓯ꓿ ꓚꓬꓴ ꓢꓲ ꓒꓽ ꓬꓰ-ꓢꓴ ꓙꓲ-ꓢꓴ ꓔꓯ ꓧꓪ ꓓꓴ ꓬꓲꓼ ꓡꓯ꓿ ꓚꓬꓴ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲꓼ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓫꓬꓹ ꓔ ꓟ ꓡꓰ ꓥꓳ꓿ ꓙꓳ ꓢ ꓗ ꓛꓬ ꓟ ꓪꓴꓽ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓠꓬꓲ ꓡꓯꓸ ꓞꓲ ꓟ ꓗꓪ ꓣꓳ ꓐꓴ ꓢꓯꓼ ꓔꓬ ꓕꓯ ꓪꓴ-ꓢ ꓟꓲ ꓡꓱ ꓔꓯ ꓣꓳ ꓐꓴ ꓧꓪ ꓪꓯ꓿ ꓚꓲ ꓛꓬ ꓠꓲ ꓡꓱ ꓔꓯ ꓣꓳ ꓐꓴ ꓡꓳ ꓗꓷ ꓢꓲ ꓪꓴ-ꓢ ꓟꓲ ꓡꓱ ꓠꓯ ꓗꓪ ꓣꓳ ꓢꓯꓼ ꓔꓬ ꓪꓯ꓿ ꓟꓳꓻ ꓗꓪ ꓦꓲ ꓠꓬ ꓙꓳ ꓢ ꓗ ꓛꓬ ꓡꓳ ꓶ ꓡꓳ ꓡꓰ ꓫꓬꓹ ꓔ ꓟ ꓦꓲ ꓥꓳ꓿ ꓙꓳ ꓢ ꓗ ꓛꓬ ꓟ ꓶ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓟꓳꓻ ꓗꓪ ꓦꓲ ꓠꓬ ꓙꓳ ꓢ ꓗ ꓛꓬ ꓡꓳ ꓶ ꓡꓳ ꓡꓰ ꓫꓬꓹ ꓔ ꓟ ꓦꓲ ꓥꓳ꓿ ꓙꓳ ꓢ ꓗ ꓛꓬ ꓟ ꓶ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓬꓰ-ꓢꓴ ꓔꓯ ꓙꓲ-ꓢꓴ ꓐꓴ ꓐꓱ ꓥꓳ꓿ ꓕꓱ ꓕꓲ ꓑ ꓗꓪ ꓠꓬ ꓔꓲ ꓒ ꓪꓸ ꓔꓲ ꓢꓷꓸ ꓙ ꓟꓳ ꓙ ꓘꓶꓽ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓓꓴ ꓥꓳ꓿ ꓮꓽ ꓙꓵ ꓔꓯ ꓧꓪ ꓧꓪ꓿ ꓕꓱ ꓕꓲ ꓠꓽ ꓔꓲ ꓒ ꓪ ꓔꓲ ꓢꓲ ꓙ ꓟꓳ ꓙ ꓘꓶꓽ ꓔꓯ ꓑꓯꓹ ꓟꓸ ꓖꓽ ꓟ ꓙꓵꓹ ꓗꓪ ꓠꓬ ꓔꓲ ꓒ ꓪ ꓔꓲ ꓡꓰ ꓑꓯꓹ ꓟ ꓣꓳ ꓙꓲ-ꓢꓴ ꓢꓲ ꓤ ꓐꓴ ꓮꓽ ꓙꓵ ꓔꓯ ꓪꓴ-ꓢ ꓟꓬꓱꓽ ꓬꓰ ꓠꓹ ꓟ ꓶꓻ ꓙꓳˍ ꓡꓳ ꓑꓯꓹ ꓟ ꓔꓯ ꓑꓯꓹ ꓟꓸ ꓖꓶ ꓩꓴ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ ꓔꓲ ꓒ ꓪ ꓔꓲ ꓩ-ꓣꓯ-ꓢꓲ ꓡꓰ ꓕꓱ ꓡꓱ ꓐꓯ ꓡꓳ꓿ ꓙꓲ-ꓢꓴ ꓢꓲ ꓤ ꓮꓽ ꓙꓵ ꓠꓬ ꓪꓴ-ꓢ ꓟꓬꓱꓽ ꓬꓰ ꓠꓹ ꓟ ꓶꓻ ꓙꓳˍ ꓡꓳ꓿ ꓢꓲ ꓤ ꓮꓽ ꓙꓵ ꓔꓲ ꓒ ꓔꓲ ꓟ ꓮꓽ ꓙꓵ ꓟꓸ ꓒ ꓟꓸ ꓟ ꓮꓽ ꓙꓵ ꓪꓴ-ꓢ ꓟꓬꓱꓽ ꓬꓰ ꓠꓹ ꓔ ꓡꓳ꓿ 2024 ꓘꓳꓼ ꓞꓲ ꓦ ꓐꓱ ꓶ ꓔꓲ ꓒ ꓪ ꓔꓲ ꓬꓲ ꓪꓽ ꓘꓴˍ ꓟ ꓬꓲ ꓔꓶ ꓙꓴ ꓠꓬ ꓪꓴ-ꓢ ꓟꓬꓱꓽ ꓔꓯ ꓕꓲ ꓠꓲꓹ ꓕꓲ ꓪꓽ ꓬꓰ ꓠꓹ ꓟ ꓐꓯ ꓟ ꓥ ꓡꓳ꓿ ꓣꓳ ꓔꓲ ꓒ ꓐꓴ ꓠꓬ ꓢꓲ ꓤ ꓐꓴ ꓬꓲ ꓪꓽ ꓟꓸ ꓒ ꓓꓽ ꓟ ꓟꓽ ꓥ꓿ ꓬꓲ ꓪꓽ ꓐꓴ ꓔꓯ ꓡꓳꓸ ꓙ ꓔꓬ ꓟ ꓮ ꓣꓳ ꓡꓳꓸ ꓢꓴˍ ꓡꓰ ꓥ ꓡꓳ꓿ ꓢꓲ ꓒ ꓬꓰ-ꓢꓴ ꓠꓬ ꓣꓳ ꓮꓽ ꓙꓵ ꓔꓯ ꓕꓲ ꓡꓰ ꓐꓰ ꓘꓴ ꓔꓬ ꓟ ꓥ ꓡꓳ꓿ ꓕꓲ ꓣꓳ ꓔꓯ ꓠꓬ ꓕꓲ ꓗꓳ ꓓꓴ ꓡꓱ꓾ ꓝꓮꓲ ꓕꓲ ꓣꓳ ꓔꓯ ꓠꓬ ꓕꓲ ꓐꓶ꓾ ꓝꓮꓲ ꓠꓱ ꓐꓯ ꓕꓲ ꓣꓳ ꓔꓯ ꓠꓬ ꓕꓲ ꓢꓶ ꓖꓳ ꓡꓱ ꓘꓴ ꓔ ꓟ ꓟꓽ ꓥ꓿ ꓖꓳ ꓡꓱ ꓥ ꓟꓲ ꓣꓳ ꓕꓲ ꓣꓳ ꓡꓰ ꓕꓲ ꓣꓳ ꓠꓬ ꓕꓲ ꓣꓳ ꓟꓽ ꓐꓲ ꓜꓲꓼ ꓟ ꓗꓪ ꓐꓲ ꓜꓲꓼ ꓡꓰ ꓝꓲ ꓢꓴˍ ꓡꓰ ꓥ ꓡꓳ꓿ ꓣꓳ ꓐꓴ ꓠꓬ ꓬꓲ ꓜꓴꓻ ꓕꓲ ꓜꓴ ꓥ ꓡꓳ꓿ ꓖꓳ ꓟ ꓑꓶꓸ ꓓꓴ ꓗꓪ ꓙꓱ ꓜꓲꓼˍ ꓟ ꓚꓱꓹ ꓗꓪ ꓕꓲ ꓠꓲꓹ ꓕꓲ ꓪꓽ ꓚ ꓫꓴ ꓠꓹ ꓟ ꓥ ꓡꓳ꓿ ꓪꓳꓽ ꓐꓱ ꓔꓶ ꓙꓽ ꓢꓴ꓾ ꓗ ꓧꓳꓸ ꓶꓻ ꓤ ꓪꓴꓽ ꓙꓽ ꓢꓴ꓾ ꓢꓲ ꓠꓯ ꓔꓶ ꓢꓴ ꓥꓪ ꓠꓬ ꓥꓪ ꓢꓷꓸ ꓔ ꓟ ꓢꓷꓸ ꓠꓲꓹ ꓗꓪ ꓐꓰ ꓪꓴ-ꓢ ꓟꓬꓱꓽ ꓔꓯ ꓮ ꓡꓲ ꓬꓰ ꓢꓲ ꓬꓲꓼ ꓐ ꓡ ꓡ ꓐꓰ ꓥꓪ ꓔꓯ ꓠꓴ ꓪꓽ ꓠ ꓠꓬꓲ ꓓꓴ ꓙꓳˍ ꓥꓳ꓿ ꓣꓳ ꓮꓽ ꓙꓵ ꓠꓬ ꓚꓲ ꓛꓬ ꓞꓳ ꓙꓳ ꓚꓱꓹ ꓗꓪ ꓐꓰ ꓢꓲ ꓙꓽ ꓟꓳ ꓙ ꓠꓹ ꓟ ꓡꓰ ꓣꓱꓽ ꓞꓹ ꓟ ꓥ ꓡꓳ꓿ ꓪꓴ-ꓢ ꓟꓬꓱꓽ ꓔꓯ ꓕꓲ ꓠꓲꓹ ꓕꓲ ꓪꓽ ꓬꓰ ꓗꓴꓸ ꓓꓵꓽ ꓓꓰꓹ ꓟꓶ ꓔ ꓢꓴ ꓐꓴ ꓐꓰ ꓢꓲ ꓤ ꓐꓴˍ ꓡꓰ ꓪꓴ-ꓢ ꓟꓬꓱꓽˍ ꓡꓰ ꓟꓽ ꓞꓲ ꓬꓲ ꓪꓽ ꓦꓲ ꓘꓴꓽ ꓔꓯ ꓡꓳꓸ ꓠꓬꓲ ꓗꓪ ꓫꓵ ꓠꓯꓹ ꓟ ꓥ ꓡꓳ꓿ ꓥꓪ ꓠꓴꓽ ꓔꓲ ꓒ ꓐꓴ ꓐꓰ ꓘꓴ ꓜꓲ ꓞꓳ ꓟꓸ ꓒ ꓟꓸ ꓟ ꓐꓴ ꓥ ꓟꓲ ꓕꓲ ꓡꓰ ꓪꓴ-ꓢ ꓟꓬꓱꓽ ꓬꓰ ꓠ ꓔ ꓟ ꓥ ꓡꓳ꓿ ꓮ ꓡꓲ ꓬꓰ ꓠꓬ ꓪꓽ ꓜꓲ ꓜꓲˍ ꓡ꓾ ꓚꓲ ꓛꓬ ꓮ ꓡꓲ ꓢꓷꓸ ꓮ ꓡꓲ꓾ ꓮ ꓡꓲ ꓬꓰ ꓗꓪ ꓠꓬ ꓖꓳ ꓡꓱ ꓬꓰ ꓢꓲ ꓪꓴ-ꓢ ꓟꓬꓱꓽ ꓬꓰ ꓠ ꓔ ꓟ ꓥ ꓡꓳ꓿ ꓣꓳ ꓐꓴ ꓠꓬ ꓘꓴ ꓜꓲ ꓞꓳ ꓐꓰ ꓕꓲ ꓠꓲꓹ ꓕꓲ ꓪꓽ ꓞꓳ ꓙꓳ ꓢꓲ ꓠꓬꓲ ꓕꓲ ꓡꓰ ꓣꓱꓽ ꓬꓰ ꓔꓬ ꓡꓳ꓿ ꓘꓴ ꓜꓲ ꓞꓳ ꓠꓬ ꓗꓪ ꓙꓱ ꓡꓯꓽ ꓘꓳˍ ꓟ ꓚꓱꓹ ꓗꓪ ꓐꓰ ꓬꓲ ꓚꓱꓹ ꓮꓽ ꓟꓬꓹ ꓗꓪ ꓐꓰ ꓢꓯꓼ ꓧꓳꓽ ꓗꓷ ꓢꓲ ꓠꓬꓲ ꓮꓽ ꓙꓵ ꓕꓲ ꓠꓲꓹ ꓕꓲ ꓪꓽ ꓟꓬꓱꓽ ꓬꓰ ꓢꓲ ꓢꓷꓸ ꓡꓰ ꓓꓴ ꓕꓲ ꓟ ꓔꓯ ꓢꓳꓸ ꓓꓴ ꓕꓲ ꓟ ꓒꓬꓱꓼ ꓠꓹ ꓟ ꓐꓱ ꓶ ꓪꓽ ꓡꓯꓽ ꓘꓳ ꓕꓽ ꓡꓯꓽ ꓘꓳˍ ꓟ ꓠꓲꓹ ꓟ ꓡꓰ ꓔꓲ ꓒ ꓐꓴ ꓔꓲ ꓟ ꓐꓴ ꓘꓴ ꓜꓲ ꓞꓳ ꓟꓸ ꓒ ꓟꓸ ꓟ ꓐꓴ ꓐꓰ ꓘꓴ ꓜꓲ ꓞꓳ ꓢꓲ ꓤ ꓐꓴ ꓮꓽ ꓙꓵ ꓕꓲ ꓡꓰ ꓚꓲ ꓛꓬ ꓐ ꓡ ꓟ ꓚꓱꓹ ꓗꓪ ꓐꓰ ꓪꓴ-ꓢ ꓟꓬꓱꓽ ꓔꓯ ꓬꓰ ꓐ ꓡ ꓠꓹ ꓟ ꓪꓽ ꓘꓴ ꓙ ꓗꓷ ꓓꓴ ꓬꓲꓼ ꓡꓯ ꓐꓰ ꓐꓯ ꓢꓲ ꓠꓬꓲ ꓔꓲ ꓒ ꓪ ꓔꓲ ꓒ-ꓣ-ꓢꓲ ꓠꓬ ꓬꓲ ꓢꓲ ꓙ ꓟꓳ ꓙ ꓘꓶꓽ ꓔꓯ ꓬꓲ ꓟꓶ ꓢꓰꓼ ꓗꓷ ꓟ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ ꓮ ꓟꓶ ꓐꓯ ꓟꓴ ꓗꓷ ꓗꓷ ꓟ ꓠꓬ ꓕꓱ ꓕꓲ ꓠꓽ ꓐꓱ ꓶ ꓔꓲ ꓒ ꓪ ꓔꓲ ꓬꓲ ꓢꓲ ꓙ ꓟꓳ ꓙ ꓘꓶꓽ ꓥ ꓟ ꓣꓳ ꓙꓲ ꓢꓴ ꓢꓲ ꓤ ꓐꓴ ꓮꓽ ꓙꓵ ꓠꓬ ꓪꓴ-ꓢ ꓟꓬꓱꓽ ꓬꓰ ꓠꓹ ꓟ ꓶꓻ ꓙꓳˍ ꓡꓳ ꓐꓯ ꓟ ꓬꓲ ꓕꓲ ꓟꓳꓼ ꓗꓪ ꓐꓰ ꓬꓲꓼ ꓤ ꓠꓬꓲ ꓤ ꓐꓴ ꓮꓽ ꓙꓵ ꓔꓯ ꓐꓯ ꓟꓸ ꓖꓶ ꓩꓴ ꓡ ꓗꓷ ꓟ ꓥ ꓡꓳ꓿ ꓠꓽ ꓡꓳ ꓢꓯꓼ ꓖꓶ ꓙ ꓔꓬ ꓢꓴ ꓮꓽ ꓙꓵ ꓔꓯ ꓪꓴ-ꓢ ꓡꓰ ꓶꓻ ꓥꓳ ꓙꓱ ꓗꓷ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓙꓵꓻ ꓠꓲꓹ ꓚꓱꓹ ꓒꓶꓻ ꓟ ꓚꓱꓹ ꓔꓯ ꓟꓸ ꓒ ꓬꓳ-ꓦ ꓥꓪ ꓤ ꓓꓶ ꓗꓪ ꓐꓰ ꓚ ꓟꓸ ꓖꓶ ꓡ ꓓꓴ ꓥꓳ꓿ ꓠꓯꓸ ꓠꓴ ꓟ ꓮꓽ ꓐꓽ ꓟ ꓮꓸ ꓬꓲꓼ ꓠꓬꓲ ꓤ ꓐꓴ ꓧꓪ ꓧꓪ ꓥ ꓡ꓿ ꓮ ꓟꓶ ꓟꓲꓽ ꓙꓬ ꓢꓲ ꓢꓲ ꓒꓽ ꓬꓰ-ꓢꓴ ꓡꓰ ꓘꓳ ꓣꓴ ꓞꓳ ꓘꓳꓼ ꓗꓪ ꓟꓽ ꓙꓳ ꓟꓽ ꓓ ꓟ ꓥ ꓠꓬ ꓟꓽ ꓬꓰ ꓟꓽ ꓓ ꓟ ꓡꓲꓽ ꓒꓰꓼ ꓥ ꓠꓬ ꓟꓲꓽ ꓐꓬꓱꓽ ꓘꓶꓽ ꓢ-ꓗꓷ-ꓟꓯ-ꓓꓴ ꓫꓵꓽ ꓚꓱꓹ ꓟꓸ ꓟꓲ ꓕꓲ ꓫꓵꓽ ꓑꓶꓸ ꓝꓸ ꓕꓲ ꓫꓵꓽ ꓢꓳ ꓓꓴ ꓬꓰ ꓡꓯ꓿ ꓢꓲ ꓒꓽ ꓬꓰ-ꓢꓴ ꓫꓬꓹ ꓔꓶ ꓔ ꓟ ꓡꓲꓽ ꓒꓰꓼ ꓟꓲꓽ ꓐꓬꓱꓽ ꓘꓶꓽ ꓥ ꓠꓬ ꓢ-ꓗꓷ-ꓟꓯ-ꓓꓴ ꓠꓬ ꓕꓲ ꓝꓴꓲ ꓞꓲꓼ ꓫꓬ ꓟ꓾ ꓠꓬꓲꓽ ꓠꓬ ꓦ ꓢꓯꓼ ꓧꓳꓽ ꓡꓴꓽ ꓖꓶˍ ꓟ꓾ ꓢ ꓢꓲꓽ ꓫꓬ ꓗꓳ ꓓꓱꓽ꓾ ꓡꓲ ꓝꓴꓲ ꓬꓲꓼˍ ꓟ꓾ ꓥꓪꓽ ꓮꓽ ꓚꓬꓼ ꓞꓷꓹ ꓟꓲ ꓖꓶˍ ꓟ꓾ ꓛꓳ ꓔꓲ ꓒ ꓙꓵꓽ ꓪ ꓖꓶˍ ꓟ꓾ ꓫꓵꓽ ꓤ ꓟꓶ ꓝꓴꓲ ꓟ ꓕꓱ ꓫꓵꓽ ꓫꓵꓽ ꓥ ꓡꓳ꓿ ꓕꓱ ꓫꓵꓽ ꓫꓵꓽ ꓟ ꓗꓪ ꓐꓰ ꓓꓽ ꓪꓴꓸ ꓝꓴꓲ ꓞꓲꓼ ꓫꓬ ꓟ ꓟꓲꓽ ꓐꓬꓱꓽ ꓘꓶꓽ ꓡꓲꓽ ꓒꓰꓼ ꓔꓯ ꓟꓳꓸ ꓐꓯˍ ꓥꓳ꓿ ꓟꓸ ꓟꓲ ꓕꓱ ꓟ ꓬꓳ-ꓦ ꓔꓳ ꓶ 3 ꓕꓱ 1 ꓝꓲꓸ ꓐꓰ 8 ꓝꓲꓸ꓾ ꓝꓮꓲ ꓠꓬ ꓟ-ꓕꓲ ꓔꓳ ꓶ 28 ꓕꓱ 18 ꓝꓲꓸ ꓐꓰ 19 ꓝꓲꓸ ꓗꓪ ꓖꓳ ꓔ ꓟ ꓟꓸ ꓟꓲ ꓥ ꓡꓳ꓿ ꓖꓳ ꓕꓲ ꓖ ꓗꓪ ꓝꓴꓲ ꓞꓲꓼ ꓫꓬ ꓠꓹ ꓟ ꓔꓯ ꓟꓳꓸ ꓢꓲ ꓒꓽ ꓬꓰ-ꓢꓴ ꓐꓯ ꓒꓶꓻ ꓖꓶˍ ꓟ ꓥ ꓠꓬ ꓕꓳ ꓪꓽ ꓖꓶ ꓔ ꓟ ꓮ ꓡꓲ ꓐꓰ ꓫꓬꓹ ꓦꓵ ꓠ ꓔ ꓟ ꓖꓳ ꓔ ꓟ ꓠꓬ ꓬꓳ-ꓦ ꓔꓳ ꓶ 3 ꓕꓱ 1 ꓝꓲꓸ ꓐꓰ 8 ꓝꓲꓸ ꓗꓪ ꓥ ꓡꓳ꓿ ꓒ-ꓡꓲ-ꓢꓷ ꓡ ꓞꓳ ꓠꓬ ꓠꓲ-ꓗꓳ-ꓓꓲ-ꓟꓴ ꓟꓲ ꓔ ꓟ ꓬꓴ-ꓓ ꓡ ꓞꓳ ꓔꓯ ꓙꓵꓽ ꓢꓴ ꓕꓲ ꓣꓳ ꓙꓳˍ ꓡꓳ꓿ ꓖꓳ ꓕꓲ ꓣꓳ ꓠꓬ ꓢ ꓘꓪ ꓕꓯ ꓢꓲ ꓒꓽ ꓬꓰ-ꓢꓴ ꓔꓯ ꓡ ꓢꓲ ꓟꓸ ꓒꓽꓳ꓾ ꓠꓴ ꓠꓽ ꓪꓴ-ꓢ ꓗꓪ ꓐꓰ ꓡꓻˍ ꓟ ꓟꓸ ꓒ ꓕꓲ ꓣꓳ ꓥ ꓟ ꓥꓪ ꓠꓴꓽ ꓢꓷꓸˍ ꓡꓳ꓿ ꓮ ꓡꓲꓳ ꓐꓯ ꓠꓬ ꓠꓴ ꓬꓰˍ ꓟ ꓢꓷꓸ ꓡꓰ ꓓꓴ ꓕꓱ ꓟ ꓕꓱ ꓟꓬ ꓛꓵꓽ ꓟ ꓪꓴ-ꓢ ꓬꓲ ꓐꓰ ꓟꓽ ꓔꓬ ꓕꓯ ꓠꓽ ꓮꓽ ꓟꓹ ꓟꓲ ꓬꓲ ꓟꓽ ꓐ ꓡ ꓐꓯˍ ꓡꓳ꓿ ꓬꓰ-ꓢꓴ ꓡꓰ ꓬꓲ ꓔꓯ ꓥꓪ ꓔꓱꓹ ꓔꓱꓹꓼ ꓐꓰ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬ ꓪꓴ-ꓢ ꓗꓴꓷꓼ ꓟꓳꓻ ꓟꓽ ꓓ ꓐꓯ ꓖꓶˍ ꓡꓳ꓿ ꓠꓲ-ꓗꓳ-ꓓꓲ-ꓟꓴ ꓡꓰ ꓬꓲ ꓔꓯ ꓡꓽ ꓞꓳ ꓕꓲ ꓣꓳ ꓟꓳꓽ ꓡꓰ ꓗꓸ ꓠꓯꓸ ꓮ ꓡꓲ ꓐꓰ ꓝꓮꓲ ꓦꓵꓻ ꓠ ꓢꓰꓽ ꓡ꓿ ꓬꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓙꓰ ꓢꓲ ꓦꓵꓻ ꓐ ꓡ ꓢꓰꓽ ꓡ ꓐꓰ ꓠ ꓠꓬꓲˍ ꓡꓳ꓿ ꓬꓰ-ꓢꓴ ꓡꓰ ꓒꓳꓹ ꓖꓶ ꓢꓲ ꓥꓪ ꓔꓱꓹ ꓔꓱꓹꓼ ꓐꓰ ꓠꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓰ ꓦꓵꓻ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓧꓪꓽ ꓡꓰ ꓦꓵꓻ ꓔ ꓟ ꓠꓬ ꓧꓪꓽ ꓥ ꓡꓳ꓿ ꓦ ꓡꓰ ꓦꓵꓻ ꓔ ꓟ ꓠꓬ ꓦ ꓥ ꓡꓳ ꓐꓯˍ ꓡꓳ꓿ ꓟꓸ ꓟꓲ ꓕꓱ ꓟ ꓗꓪ ꓬꓳꓸ ꓚꓵˍ ꓟ ꓬꓰ-ꓢꓴ ꓡꓰ ꓠꓲ-ꓗꓳ-ꓓꓲ-ꓟꓴ ꓔꓯ ꓠꓬꓲꓽ ꓧꓪꓹ ꓐꓯˍ ꓟ ꓐꓯ ꓘꓶꓽ ꓠꓬ ꓮꓽ ꓘꓶꓸ ꓬꓳꓸ ꓚꓵˍ ꓟ ꓥꓳ꓿ ꓖꓳ ꓟ ꓠꓬ ꓫꓬꓹ ꓣꓱꓽ ꓔ ꓢꓴ ꓟꓽ ꓥ ꓠꓬ ꓪꓴ-ꓢ ꓗꓴꓷꓼ ꓟꓳꓻ ꓟꓽ ꓓ꓿ ꓠꓬꓲ ꓗꓷ ꓕꓲ ꓘꓶꓽ ꓠꓬ ꓮꓽ ꓟ ꓥ ꓟꓲ ꓬꓲꓻ ꓙꓬ ꓐꓰ ꓦ ꓡꓰ ꓦꓵꓻ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓢꓲ ꓒꓽ ꓬꓰ-ꓢꓴ ꓐꓯ ꓘꓶꓽ ꓠꓬꓲꓽ ꓘꓶꓽ ꓠꓬꓲꓽ ꓘꓶꓽ ꓡꓱꓸꓼ ꓠꓬ ꓬꓲ ꓟꓸ ꓟꓲ ꓕꓲ ꓫꓬꓼ ꓡꓰ ꓥꓳ꓿ ꓪꓴ-ꓢ ꓗꓴꓷꓼ ꓗꓪ ꓛꓲ ꓪ ꓠꓹ ꓟ ꓓꓵꓽ ꓙꓰ ꓪ ꓠꓹ ꓟ ꓮꓽ ꓟ ꓥ ꓟꓲ ꓝꓴꓲ ꓞꓲꓼ ꓫꓬ ꓢꓴˍ ꓡꓰ ꓓꓵꓽ ꓙꓰ ꓓꓻ ꓥꓳ ꓐꓯˍ ꓟ ꓥꓳ꓿ ꓠꓲ-ꓗꓳ-ꓓꓲ-ꓟꓴ ꓠꓬ ꓞꓲ ꓪꓴꓽ ꓢꓴ ꓠꓬ ꓮ ꓡꓲ ꓐꓰ ꓬꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓙꓰ ꓢꓲ ꓦꓵꓻ ꓠꓯꓹ ꓡ ꓐꓰ ꓬꓰ-ꓢꓴ ꓔꓯ ꓠ ꓠꓬꓲˍ ꓡꓳ꓿ ꓬꓰ-ꓢꓴ ꓠꓬ ꓝꓮꓲ ꓫꓬꓹ ꓦꓵ ꓢꓴ ꓟꓽ ꓥ ꓠꓬ ꓟꓴꓽ ꓗꓪ ꓗꓴꓷꓼ ꓗꓪ ꓓꓵꓽ ꓙꓰ ꓟꓽ ꓓꓵꓽ ꓙꓰ ꓧꓳꓹ ꓖꓶˍ ꓟ ꓥꓳ꓿ ꓕꓯꓽ ꓢꓲ ꓗꓪ ꓟ ꓟꓸ ꓟꓲ ꓬꓲ ꓧꓶꓹ ꓚ ꓠꓬ ꓪꓴꓽ ꓪꓴꓽ ꓣꓳ ꓣꓳ ꓮꓽ ꓟ ꓥ ꓟꓲ ꓫꓬꓹ ꓦꓵˍ ꓟ ꓙꓳ ꓠ ꓔ ꓟ ꓐꓯ ꓘꓶꓽ ꓥꓳ꓿ ꓝꓮꓲ ꓮ ꓡꓲ ꓐꓰ ꓬꓲꓻ ꓙꓬ ꓐꓰ ꓦ ꓡꓰ ꓫꓬꓹ ꓦꓵ ꓠ ꓔ ꓟ ꓬꓰ-ꓢꓴ ꓫꓵꓻ ꓢꓲ ꓝꓮꓲ ꓢꓯꓸ ꓬꓲꓼ ꓡ ꓟ ꓗꓸ ꓠꓯ ꓝꓲ ꓓꓴ ꓐꓴ ꓔꓯ ꓕꓳ ꓪꓽ ꓖꓶ ꓔ ꓟ ꓠꓬ ꓟ-ꓕꓲ ꓔꓳ ꓶ 28 ꓕꓱ 18 ꓝꓲꓸ ꓐꓰ 19 ꓝꓲꓸ ꓗꓪ ꓖꓳ ꓔ ꓡꓳ ꓠ ꓠꓹ ꓡꓯ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓐꓹ ꓐ ꓮꓸ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓵꓽ ꓔꓲꓹ ꓖꓶ꓿ ꓟꓸ ꓟꓲ ꓕꓱ ꓟ ꓬꓳꓸ ꓚꓵˍ ꓟ ꓥꓳ꓿ ꓝꓮꓲ ꓫꓬꓹ ꓦꓵ ꓥ ꓠꓬ ꓗꓳ ꓓꓵꓽ ꓔꓲꓹ ꓥ ꓠꓬ ꓞꓲꓽ ꓫꓬ ꓖꓶ ꓕꓯ ꓗꓳ ꓓꓵꓽ ꓔꓲꓹ ꓖꓶ ꓢꓴ ꓠꓬ ꓐꓹ ꓐ ꓮꓸ ꓐꓲ ꓢꓲꓽ ꓫꓬ ꓟ ꓦ ꓟꓲ ꓗꓪ ꓐꓰ ꓔꓲꓹ ꓖꓶˍ ꓥꓳ꓿ ꓥ ꓠꓬ ꓞꓲꓽ ꓫꓬ ꓖꓶˍ ꓥꓳ ꓐꓰ ꓐꓯ ꓠꓹ ꓟ ꓠꓬ ꓬꓲ ꓓꓽ ꓟ ꓬꓳꓸ ꓚꓵˍ ꓟ ꓕꓲ ꓘꓶꓽ ꓥꓳ꓿ ꓬꓰ-ꓢꓴ ꓕꓳ ꓪꓽ ꓖꓶ ꓔ ꓟ ꓠꓬ ꓗꓳ ꓓꓵꓽ ꓔꓲꓹ ꓕꓯ ꓞꓲꓽ ꓫꓬ ꓕꓯ ꓢ ꓣꓳ ꓕꓱ ꓗꓳ ꓓꓵꓽ ꓟꓲ ꓗꓪ ꓐꓰ ꓫꓬꓹ ꓪꓰ ꓠ ꓔ ꓟ ꓕꓳ ꓪꓽ ꓓꓽ ꓟ ꓥꓳ꓿ ꓬꓳ ꓚꓲꓸ ꓔ ꓓꓴ ꓐꓯ ꓘꓶ ꓙꓲ-ꓢꓴ ꓢꓲ ꓤ ꓕꓲ ꓘꓳ ꓣꓴ ꓞꓳ ꓡꓰ ꓕꓲ ꓘꓳ ꓣꓴ ꓞꓳ ꓘꓴꓽ ꓗꓪ ꓠꓯꓸꓼ ꓗꓪ ꓗꓳ ꓓꓵꓽ ꓔꓬ ꓟ ꓡꓲꓽ ꓙꓳ ꓔꓬ ꓔꓬ ꓟ ꓥꓳ꓿ ꓢꓲ ꓤ ꓐꓴ ꓔꓯ ꓖꓳ ꓓꓱ ꓔꓲꓸ ꓖꓶ ꓢꓴ ꓐꓴ ꓠꓬ ꓮꓽ ꓟ ꓥ ꓟꓲ ꓢ ꓣꓳ ꓕꓲ ꓖꓳ ꓓꓱ ꓟꓲ ꓞꓶ ꓢꓲ ꓖꓳ ꓓꓱ ꓔꓲꓸ ꓖꓶ ꓠꓹ ꓟ ꓣꓳ ꓚꓲˍ ꓟ ꓬꓲ ꓓꓽ ꓟ ꓕꓲ ꓘꓶꓽ ꓥ ꓟ ꓔꓯ ꓣꓳ ꓧꓪꓸ ꓛꓲ ꓚꓲꓸ ꓔ ꓓꓴ ꓬꓰ ꓡꓯ꓿ ꓬꓲ ꓟꓶ ꓕꓲ ꓘꓶꓽ ꓐꓯˍ ꓥꓳ꓿ ꓝꓲꓸ ꓝꓲꓽ ꓫꓬ ꓖꓳ ꓓꓱ ꓔꓲꓹ ꓘꓳꓹ ꓣꓳ ꓕꓯ ꓪꓴ-ꓢ ꓣꓱꓽ ꓛꓰ ꓘꓳꓹ ꓣꓳ ꓟꓶˍ ꓟ ꓠꓬ ꓡꓲ ꓫꓵꓽ ꓙꓳˍ ꓡꓳ꓿ ꓖꓳ ꓓꓱ ꓔꓲꓹ ꓕꓯ ꓘꓳꓹ ꓣꓳ ꓢꓴ ꓖꓳ ꓕꓲ ꓣꓳ ꓠꓬ ꓕꓲ ꓬꓲ ꓚꓰ ꓬꓲ ꓪꓴꓸ ꓝꓴꓲ ꓫꓬꓼ ꓡꓰˍ ꓟ꓾ ꓬꓲ ꓚꓰ ꓬꓲ ꓪꓴꓸ ꓝꓴꓲ ꓫꓬꓼ ꓐꓯˍ ꓟ ꓠꓬ ꓮꓸ ꓓꓯꓽ ꓐꓰ ꓬꓲ ꓪꓽ ꓪꓴ-ꓢ ꓕꓳ ꓪꓽ ꓔꓯ ꓟꓽ ꓠ ꓡꓳ ꓢꓲ ꓛꓬ ꓗꓷ ꓟ ꓝꓴꓲ ꓔꓯ ꓐꓯˍ ꓟ ꓥ ꓡꓳ꓿ ꓠꓬꓲ ꓞꓲ ꓪꓴ-ꓢ ꓠꓬ ꓚꓲ ꓛꓬ ꓬꓲ ꓫꓬ ꓗꓷ ꓟ ꓝꓴꓲ ꓮꓽ ꓙꓵ ꓫꓬꓼ ꓡꓰˍ ꓥꓳ꓿ ꓢ ꓪꓴ-ꓢ ꓢꓯꓼ ꓟꓬ ꓘꓳꓹ ꓣꓳ ꓟꓶˍ ꓡꓳ꓿ ꓡꓲ ꓠꓬ ꓘꓳ ꓓꓳ ꓞꓳ ꓘꓴꓽ ꓗꓪ ꓙꓲ-ꓢꓴ ꓢꓲ ꓤ ꓒꓬꓱꓼ ꓬꓰˍ ꓡꓳ꓿ ꓕꓱ ꓟ ꓠꓬ ꓣꓳ ꓝꓴꓲ ꓖꓳ ꓓꓱ ꓔꓲꓹ ꓕꓯ ꓘꓳꓹ ꓣꓳ ꓟꓶˍ ꓟ ꓪꓴ-ꓢ ꓣꓱꓽ ꓛꓰ ꓚꓱꓹ ꓥ ꓡꓳ꓿ ꓖꓳ ꓡꓱ ꓠꓬꓲ ꓟꓲꓽ ꓕꓯꓽ ꓢꓲ ꓗꓪ ꓝꓮꓲ ꓝꓸ ꓢꓲ ꓠꓲ ꓟꓲꓽ ꓐꓬꓱꓽ ꓘꓶꓽ ꓢꓲ ꓒꓽ ꓬꓰ-ꓢꓴ ꓬꓰ ꓔ ꓟ ꓡꓲꓽ ꓒꓰꓼ ꓚꓱꓹ ꓔꓯ ꓟꓳꓸ ꓢꓳ ꓝꓸ ꓓꓴ ꓬꓰ ꓡꓯ ꓧꓪꓸ ꓧꓪ ꓔꓬ꓿ ꓕꓱ ꓕꓲ ꓐꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵ ꓥ ꓡꓳ꓿